ꓪꓴ-ꓢ ꓢꓷꓸ ꓠꓲꓹ ꓐꓰ ꓟꓲ ꓠꓯ ꓢꓷꓸ ꓠꓲꓹ ꓠꓬ ꓟꓽ ꓪꓽ ꓡꓯꓽ ꓘꓳ ꓟꓽ ꓫꓱꓹ ꓡꓯꓽ ꓘꓳ ꓐꓷ꓿ ꓣꓳ ꓟꓲ ꓠꓯ ꓢꓳ ꓤ ꓡꓰ ꓙꓽ ꓐꓯˍ ꓟ ꓠꓬ ꓪꓴ-ꓢ ꓟꓲꓽ ꓙꓬ ꓗꓪ ꓟꓽ ꓙꓲ ꓫꓵꓽ ꓥꓯ ꓟꓲ ꓙꓳ꓿ ꓬꓲ-ꓢꓷ-ꓡꓰ-ꓡ ꓞꓳ ꓐꓴ ꓙꓲ ꓔꓬ ꓟ ꓠꓬ ꓠꓻ ꓓꓴ ꓒꓬꓱꓽ ꓓꓴ ꓓꓽ ꓟ ꓔꓳꓹ ꓜꓳꓽˍ ꓟ ꓛꓲ ꓫꓳꓸ ꓡꓰ ꓫꓳꓸ ꓔ ꓟ ꓠꓸ ꓑꓳ ꓟꓽ ꓐꓯ ꓙꓰˍ ꓟ ꓟꓬ ꓔꓶ ꓔ ꓟ ꓕꓱ ꓡꓱ ꓫꓵꓽ ꓠꓬ ꓕꓱ ꓡꓱ ꓫꓵꓽ ꓔꓳꓹ ꓜꓳꓽ ꓔꓬ ꓢꓴ ꓝꓴꓲ ꓟꓽ ꓥ ꓠꓬ ꓬꓲ ꓐꓹ ꓐ ꓟꓹ ꓟ ꓐꓴ ꓝꓴꓲ ꓬꓲ ꓒꓵꓽ ꓒ ꓐꓴ ꓝꓴꓲ ꓐꓰ ꓕꓱ ꓡꓱ ꓓꓵꓽ ꓙꓽ ꓔꓬ ꓡꓳ꓿ ꓖꓳ ꓡꓱ ꓥ ꓟꓲ ꓢꓲ ꓒꓽ ꓬꓰ-ꓢꓴ ꓡꓰ ꓬꓳ-ꓦ ꓕꓳ ꓶ 9 ꓕꓱ 3 ꓝꓲꓸ ꓗꓪ ꓡꓰ ꓐꓯˍ ꓥ ꓐꓯ ꓠꓬ ꓡ ꓞꓳ ꓕꓲ ꓕꓱ ꓣꓳ ꓟ ꓡꓰ ꓝꓴꓲ ꓬꓰˍ ꓟ ꓟꓲ ꓟꓽ ꓥ꓾ ꓬꓲ ꓮꓽ ꓐꓽ ꓮ ꓟ ꓐꓴ ꓡꓰ ꓝꓴꓲ ꓬꓰˍ ꓟ ꓟꓲ ꓟꓽ ꓥ ꓐꓰ ꓕꓱ ꓡꓱ ꓐꓯˍ ꓡꓳ꓿ ꓖꓳ ꓟ ꓪꓴꓸ ꓠꓬꓲ ꓠꓲ ꓬꓲ-ꓢꓷ-ꓡꓰ-ꓡ ꓞꓳ ꓐꓴ ꓢꓳꓽˍ ꓟ ꓐꓰ ꓓꓵꓽ ꓙꓽˍ ꓟ ꓐꓰ ꓢꓲ ꓒꓽ ꓬꓰ-ꓢꓴ ꓡꓰ ꓓꓵꓽ ꓙꓽˍ ꓟ ꓠꓬ ꓟꓽ ꓪꓽ ꓡꓯꓽ ꓘꓳ ꓟꓽ ꓫꓱꓹ ꓡꓯꓽ ꓘꓳ ꓐꓷ꓿ ꓖꓳ ꓟ ꓡꓰ ꓟꓽ ꓞꓲ ꓡꓯꓼ ꓐꓳ ꓔꓶꓸ ꓓꓴ ꓕꓯꓽ ꓢꓲ ꓗꓪ ꓔꓯ ꓔꓶꓸ ꓫꓵꓽˍ ꓟ ꓠꓬ ꓝꓴꓲ ꓙꓳˍ ꓟ ꓪꓴꓸ ꓠꓬꓲ ꓠꓲ ꓥ ꓡꓳ꓿ ꓟꓽ ꓙꓲˍ ꓟ ꓪꓴꓸ ꓠꓬꓲ ꓠꓲ ꓥ ꓡꓳ ꓐꓰ ꓓꓵꓽ ꓙꓽˍ ꓡꓳ꓿ ꓖꓳ ꓡꓱ ꓥ ꓟꓲ ꓢꓲ ꓒꓽ ꓬꓰ-ꓢꓴ ꓠꓬ ꓡꓯꓼ ꓐꓳ ꓔꓶꓸ ꓓꓴ ꓕꓯꓽ ꓢꓲ ꓗꓪ ꓕꓯ ꓔꓶꓸ ꓫꓵꓻ ꓗꓷ ꓢꓲ ꓣꓳ ꓔꓯ ꓚꓱꓹ ꓙ ꓡ ꓟ ꓥ ꓡꓳ꓿ ꓖꓳ ꓟ ꓪꓴꓸ ꓠꓬꓲ ꓠꓲ ꓡꓯꓼ ꓐꓳ ꓔꓶꓸ ꓓꓴ ꓕꓱ ꓟ ꓠꓬ ꓪꓴ-ꓢ ꓙꓽ ꓜꓲꓼ ꓠꓲꓹ ꓢꓷꓸ ꓠꓲꓹ ꓠꓯꓸꓼ ꓗꓪ ꓟꓽ ꓓ ꓪꓴꓽ ꓖꓴ ꓡꓰˍ ꓟ ꓥ ꓡꓳ ꓐꓰ ꓠꓬꓲꓸ ꓠꓬꓲ ꓢꓲꓽ ꓫꓬ ꓕꓳ ꓶ ꓔꓯ ꓢꓲ ꓢꓷꓸ ꓠꓲꓹ ꓙꓳ ꓒ ꓐꓴ ꓕꓱ ꓡꓱ ꓐꓯˍ ꓐꓷ꓿ 1 ꓢ-ꓟꓴ-ꓬꓲ ꓕꓳ ꓶ 16 ꓕꓱ ꓗꓪ 1 ꓝꓲꓸ ꓗꓪ ꓛꓳꓽ ꓠꓬꓲ ꓠꓬ ꓪꓴ-ꓢ ꓠꓬ ꓪꓸ ꓔꓲ ꓢꓳ-ꓡꓳ ꓔꓯ ꓟꓽ ꓠꓲꓹ ꓫꓵ꓿ ꓖꓳ ꓟ ꓪꓴꓸ ꓠꓬꓲ ꓠꓲ ꓬꓲ-ꓢꓷ-ꓡꓰ-ꓡ ꓞꓳ ꓐꓴ ꓐꓱ ꓶ ꓪꓸ ꓔꓲ ꓕꓲ ꓣꓳ ꓢꓲ ꓠꓹ ꓟ ꓢ-ꓟꓴ-ꓬꓲ ꓔꓯ ꓐꓱ-ꓡꓲ-ꓦꓱ ꓘꓹ ꓗꓪ ꓝꓲ ꓩꓴˍ ꓡꓳ꓿ ꓖꓳ ꓗꓪ ꓬꓰ-ꓫꓲ ꓬꓲ ꓤ ꓐꓴ ꓠꓯꓸꓼ ꓗꓪ ꓐꓰ ꓕꓲ ꓣꓳ ꓔꓯ ꓪꓸ ꓔꓲ ꓣꓱꓽ ꓠꓹ ꓟ ꓪꓴ-ꓢ ꓠꓬ ꓢꓲ ꓚꓰ ꓓꓴ ꓥꓳ ꓐꓰ ꓕꓱ ꓡꓱ ꓐꓯˍ ꓐꓷ꓿ 6 ꓕꓱ ꓐꓰ 7 ꓕꓱ ꓗꓪ ꓛꓳꓽ ꓠꓬꓲ ꓠꓬ ꓪꓴ-ꓢ ꓡꓰ ꓢ-ꓟꓴ-ꓬꓲ ꓔꓯ ꓡꓰ ꓐꓯˍ ꓥ ꓐꓯ ꓠꓬ ꓖꓳ ꓡꓱ ꓢꓲ ꓕꓯ ꓠꓴ ꓠꓬ ꓬꓲ ꓒꓬꓱꓽ ꓔꓯ ꓕꓽ ꓡꓳꓸ꓿ ꓬꓲ ꓖꓳ ꓓꓱ ꓪꓴꓽ ꓢꓲ ꓟꓴˍ ꓟ ꓔꓯˍ ꓟꓲ ꓕꓽ ꓚ꓿ ꓮ ꓡꓲꓳ ꓐꓯ ꓠꓬ ꓥꓪ ꓬꓲ ꓔꓯ ꓟꓽ ꓢꓲ ꓔ ꓐꓰ ꓕꓱ ꓡꓱ ꓐꓯˍ ꓐꓷ꓿ ꓬꓲ ꓧꓳꓽ ꓧꓪꓽ ꓡꓳꓸ ꓟꓳˍ ꓟ ꓠꓬ ꓞꓳ ꓤ ꓡꓳꓸ ꓟꓳˍ ꓟ ꓡꓰ ꓐꓰ ꓟꓽ ꓥ꓿ ꓮ ꓡꓲꓳ ꓐꓯ ꓠꓬ ꓞꓳ ꓤ ꓠꓽ ꓟꓳꓻ ꓞꓹ ꓟ ꓒꓬꓱꓽ ꓔꓯ ꓡꓳꓸˍ ꓡꓳ꓿ ꓬꓲ ꓧꓳꓽ ꓧꓪꓽ ꓠꓽ ꓠꓲꓹ ꓟ ꓔꓯ ꓡꓳꓸˍ ꓡꓳ ꓐꓰ ꓕꓱ ꓡꓱ ꓐꓯ ꓔ ꓡꓳ꓿ ꓖꓳ ꓡꓱ ꓢꓲ ꓠꓬꓲ ꓢ-ꓟꓴ-ꓬꓲ ꓓꓳ ꓙꓰ ꓢꓲ ꓟꓲ ꓞꓶꓻ ꓟꓲ ꓖꓶˍ ꓐꓰ ꓙꓲˍ ꓠꓬ ꓬꓰ-ꓫꓲ ꓠꓬ ꓬꓲ ꓤ ꓫꓵꓽ ꓣꓳ ꓔꓯ ꓧꓳꓽ ꓔꓯ ꓡ ꓡꓳ꓿ ꓖꓳ ꓡꓱ ꓥ ꓟꓲ ꓕꓲ ꓣꓳ ꓔꓯ ꓥ ꓟꓲ ꓪꓴ-ꓢ ꓟꓽ ꓢꓲ ꓔ꓿ ꓮ ꓡꓲꓳ ꓐꓯ ꓠꓬ ꓬꓰ-ꓫꓲ ꓠꓬ ꓚꓵ ꓚꓵ ꓪꓸ ꓔꓲ ꓬꓰ ꓒꓵꓽˍ ꓟ ꓪꓸ ꓔꓲ ꓒꓬꓱꓼ ꓡ ꓠꓬꓲ ꓔ ꓟ ꓢꓰꓼ ꓙꓳ ꓪꓽ ꓠꓬꓲˍ ꓟ ꓬꓲ ꓤ ꓫꓵꓽ ꓣꓳ ꓔꓯ ꓧꓳꓽ ꓔꓯ ꓡ ꓟ ꓥ ꓡꓳ꓿ ꓖꓳ ꓕꓯ ꓢ-ꓟꓴ-ꓬꓲ ꓡꓰ ꓠ ꓠꓬꓲˍ ꓟ ꓠꓬ ꓠꓴ ꓤ ꓐꓴ ꓕꓲ ꓣꓳ ꓥ ꓟꓲ ꓟꓽ ꓙꓳ ꓡꓰ ꓪꓯ ꓐꓰ ꓠ ꓠꓬꓲˍ ꓕꓯ ꓕꓲ ꓣꓳ ꓙꓳˍ ꓢꓲꓽ ꓥ꓿ ꓖꓳ ꓡꓱ ꓥ ꓟꓲ ꓬꓲ ꓠꓬ ꓬꓲ ꓬꓲꓼ ꓡꓰ ꓞꓳ ꓛꓲꓽ ꓤ ꓔꓳꓸ ꓫꓵꓽ ꓕꓲ ꓣꓳ ꓙꓳˍ ꓢꓲꓽ ꓥ꓿ ꓬꓲ ꓠꓬ ꓮ ꓣꓳ ꓡꓳꓸ ꓔꓬ ꓡꓳ ꓐꓰ ꓐꓯ ꓟꓸ ꓖꓶˍ ꓡꓳ꓿ ꓖꓳ ꓕꓯ ꓢ-ꓟꓴ-ꓬꓲ ꓡꓰ ꓬꓰ-ꓫꓲ ꓔꓯ ꓮ ꓟꓲ ꓧꓳꓽ ꓡꓯ ꓐꓰ ꓐꓯˍ ꓠꓬ ꓪꓴ-ꓢ ꓡꓰ ꓕꓱ ꓕꓲ ꓣꓳ ꓔꓯ ꓢꓲ ꓚꓰ ꓔ ꓡꓳ ꓐꓰ ꓐꓯ ꓢꓲ ꓠꓲ ꓟꓲ ꓞꓶꓻ ꓟꓲ ꓖꓶˍ ꓡꓳ ꓐꓰ ꓕꓱ ꓡꓱ ꓐꓯˍ ꓡꓳ꓿ ꓖꓳ ꓡꓱ ꓢꓲ ꓠꓬꓲ ꓪꓴ-ꓢ ꓠꓬ ꓓ-ꓪꓴ ꓔꓯ ꓢꓲ ꓚꓰ ꓗꓷꓳ꓿ ꓕꓱ ꓕꓲ ꓗꓳꓸ ꓗꓪ ꓓ-ꓪꓴ ꓔꓯ ꓢꓲ ꓚꓰ ꓔ ꓟ ꓠꓬ ꓞꓳ ꓤ ꓠꓲꓹ ꓡꓶꓽ ꓡꓰ ꓢꓲ ꓚꓰ ꓔ ꓟ ꓡꓰ ꓐꓰ ꓟꓽ ꓥ꓾ ꓪꓴ-ꓢ ꓠꓲꓹ ꓡꓶꓽ ꓡꓰ ꓢꓲ ꓚꓰ ꓔ ꓟ ꓥ ꓐꓷ꓿ ꓮꓽ ꓢꓳ ꓑꓸ ꓣꓳ ꓐꓯ ꓡꓳ ꓬꓰˍ ꓟ ꓡꓰ ꓐꓰ ꓕꓲ ꓡꓰ ꓢꓲ ꓒꓽ ꓬꓰ-ꓢꓴ ꓟꓲꓽ ꓙꓬ ꓗꓪ ꓟꓬ ꓔꓶ ꓕꓲ ꓣꓳ ꓔꓯ ꓧꓳꓽ ꓡ ꓡꓳ꓿ ꓟꓬ ꓔꓶ ꓖꓳ ꓕꓲ ꓣꓳ ꓠꓬ ꓛꓱꓽ ꓟꓳꓻ ꓡ ꓟ ꓕꓲ ꓠꓬꓲ ꓗꓪ ꓚꓳꓹˍ ꓡꓰ ꓐꓰ ꓟꓬ ꓔꓶ ꓥ ꓡꓳ꓿ ꓝꓲ ꓓꓴ ꓐꓴ ꓡꓰ ꓐꓯˍ ꓟ ꓠꓬ ꓕꓱ ꓡꓱ ꓟꓬ ꓔꓶ ꓠꓬ ꓬꓲ ꓝꓴꓲ ꓑꓶꓸ ꓓꓴ ꓠꓲ ꓥ ꓥ ꓢꓷ꓾ ꓥ ꓠꓬ ꓬꓲ ꓐꓹ ꓐ ꓟꓹ ꓟ ꓐꓴ ꓝꓴꓲ ꓪꓴꓸ ꓠꓬꓲ ꓠꓲ ꓥ ꓥ ꓢꓷ ꓐꓰ ꓐꓯ ꓠꓬ ꓢꓲ ꓒꓽ ꓬꓰ-ꓢꓴ ꓡꓰ ꓬꓲ ꓝꓴꓲ ꓪꓴꓸ ꓠꓬꓲ ꓠꓲ ꓥ ꓟꓲ ꓟꓽ ꓥ꓾ ꓬꓲ ꓐꓹ ꓐ ꓟꓹ ꓟ ꓝꓴꓲ ꓪꓴꓸ ꓠꓬꓲ ꓠꓲ ꓥ ꓟꓲ ꓟꓽ ꓥ꓿ ꓬꓲ ꓗꓳꓹ ꓓꓵꓽ ꓗꓪ ꓪꓴ-ꓢ ꓟꓬꓱꓽ ꓟꓳꓸ ꓖꓶ ꓠꓹ ꓟ ꓥ ꓡꓳ ꓐꓰ ꓢꓲ ꓒꓽ ꓬꓰ-ꓢꓴ ꓡꓰ ꓕꓱ ꓡꓱ ꓐꓯˍ ꓡꓳ꓿ ꓕꓱ ꓕꓲ ꓘꓴꓸ ꓗꓪ ꓥ ꓟꓲ ꓪꓴ-ꓢ ꓢꓪꓽˍ ꓟ ꓐꓰ ꓟꓲ ꓠꓯ ꓞꓳ ꓤ ꓢꓪꓽˍ ꓟ ꓟꓽ ꓪꓽ ꓡꓯꓽ ꓘꓳ ꓟꓽ ꓫꓱꓹ ꓡꓯꓽ ꓘꓳ ꓐꓷ꓿ ꓖꓳ ꓡꓱ ꓢꓲ ꓢꓲ ꓒꓽ ꓬꓰ-ꓢꓴ ꓠꓬ ꓟꓲ ꓛꓬ ꓗꓪ ꓟꓶꓽ ꓔꓲꓸ ꓧꓳꓽ ꓢꓲ ꓟꓶꓽ ꓖꓳ ꓟ ꓡꓰ ꓠꓱꓸ ꓦꓱꓽ ꓒ ꓡ ꓬꓰ ꓢꓲ ꓠꓬꓲ ꓠꓱꓸ ꓦꓱꓽ ꓒ ꓡ ꓡꓰ ꓟꓬ ꓔꓶ ꓢꓴ ꓟꓬ ꓢꓶꓽ ꓗꓪ ꓟꓲ ꓖꓶ ꓢꓲ ꓠꓬꓲ ꓢꓲ ꓡꓳ ꓬꓲꓻ ꓐꓱ ꓗꓪ ꓞꓲꓽ ꓬꓰ ꓠꓹ ꓟ ꓐꓯˍ ꓡꓳ꓿ ꓖꓳ ꓡꓱ ꓞꓲꓽ ꓗꓸ ꓠꓬ ꓟꓬ ꓔꓶ ꓕꓲ ꓕꓲ ꓣꓳ ꓠꓬ ꓓꓻ ꓡꓰꓳ꓿ ꓚꓵ ꓚꓵ ꓪꓴ-ꓢ ꓟꓲ ꓓꓳꓽ ꓠꓬ ꓬꓲ ꓗꓳ ꓓꓱꓽ ꓗꓪ ꓟꓳꓻ ꓡꓺꓳ꓿ ꓬꓲ-ꓩꓴ-ꓢꓳ ꯊꓳ ꓶ 5 ꓕꓱ 8 ꓝꓲˍ ꓐꓰ 9 ꓝꓲꓸ ꓗꓪ ꓡꓰ ꓐꓯˍ ꓥ ꓐꓯˍ ꓠꓬ ꓮ ꓡꓲꓳ ꓐꓯ ꓠꓬ ꓧꓶꓸ ꓕꓯ ꓠꓴ ꓪꓽ ꓠꓬ ꓠꓯ ꓞꓲꓹ ꓟ ꓥ ꓡꓳ꓿ ꓮ ꓟꓶ ꓠꓽ ꓢꓲ ꓒꓽ ꓠꓯꓸꓼ ꓗꓪ ꓠꓬꓲ ꓟꓳꓻ ꓓꓴ ꓥ ꓡꓳ꓿ ꓠꓬꓲ ꓟꓳꓻ ꓓꓴ ꓤ ꓠꓱ ꓐꓳ ꓡꓰ ꓐꓰ ꓚ ꓠꓯꓸˍ ꓡꓳ꓿ ꓠꓬꓲ ꓟꓳꓻ ꓓꓴ ꓓꓱꓼˍ ꓟ ꓢꓷꓸ ꓢꓶꓽ ꓠꓬ ꓙꓲˍ ꓟ ꓮꓽ ꓙꓵˍ ꓐꓰ ꓙꓲ ꓫꓬꓻˍ ꓟ ꓐꓰ ꓓꓱꓼˍ ꓟ ꓗꓪ ꓥ ꓡꓳ ꓐꓰ ꓕꓱ ꓡꓱ ꓐꓯˍ ꓡꓳ꓿ ꓖꓳ ꓡꓱ ꓠꓬꓲ ꓠꓬꓲꓸ ꓠꓬꓲ ꓢꓲ ꓒꓽ ꓬꓰ-ꓢꓴ ꓪꓴꓸ ꓠꓬꓲ ꓠꓲ ꓣꓳꓽ ꓠꓬ ꓠꓯ ꓞꓲꓹ ꓟ ꓗꓪ ꓐꓰ ꓠꓬꓲ ꓟꓳꓻ ꓓꓴ ꓠꓯꓸꓼ ꓗꓪ ꓛꓲ ꓡꓰꓳ꓿ ꓟꓬ ꓔꓶ ꓠꓬ ꓟꓬ ꓢꓶꓽ ꓟꓳꓻ ꓡ ꓟ ꓡꓰ ꓐꓰ ꓕꓲ ꓡꓰ ꓣꓳꓽ ꓠꓬ ꓢꓲ ꓒꓽ ꓬꓰ-ꓢꓴ ꓪꓴꓸ ꓠꓬꓲ ꓠꓲ ꓠꓬꓲ ꓟꓳꓻ ꓓꓴ ꓔꓯ ꓣꓳꓽ ꓑꓯꓹ ꓟꓶ ꓗꓷꓳ꓿ ꓠꓬꓲ ꓟꓳꓻ ꓓꓴ ꓓꓱꓼ ꓠꓹ ꓟ ꓢꓷꓸ ꓢꓶꓽ ꓠꓬ ꓙꓲˍ ꓟ ꓢꓷꓸ ꓢꓶꓽ ꓛꓱꓼ ꓠꓬꓲ ꓔ ꓥ꓿ ꓙꓲ ꓫꓬꓻˍ ꓟ ꓗꓷ ꓡꓰ ꓠꓬꓲ ꓔ ꓥ꓿ ꓔꓱꓹˍ ꓟ ꓗꓷ ꓡꓰ ꓠꓬꓲ ꓔ ꓥ꓿ ꓖꓳ ꓟ ꓪꓴꓸ ꓠꓬꓲ ꓠꓲ ꓣꓳꓽ ꓠꓬꓲ ꓟꓳꓻ ꓓꓴ ꓔꓯ ꓑꓯꓹ ꓟꓶ ꓢꓴ ꓠꓬ ꓙꓲˍ ꓟ ꓙꓲ ꓫꓬꓻˍ ꓟ ꓐꓰ ꓔꓱꓹˍ ꓟ ꓔꓯ ꓮ ꓕꓯꓽ ꓥ ꓟꓲ ꓓꓱꓼ ꓠꓹ ꓟ ꓕꓱ ꓟ ꓔꓯ ꓮ ꓕꓯꓽ ꓥ ꓟꓲ ꓛꓳ ꓠꓹ ꓟ ꓑꓯꓹ ꓟꓶ ꓠꓹ ꓟ ꓢꓯꓼ ꓕꓵꓼ ꓠ ꓗꓹ ꓡꓳ꓿ ꓠꓬꓲꓸ ꓠꓬꓲ ꓓ-ꓪꓴ ꓔꓯ ꓪꓸ ꓔꓲ ꓢꓲ ꓚꓰ ꓔ ꓟ ꓡꓰ ꓐꓰ ꓕꓲ ꓡꓰ ꓟꓬ ꓔꓶ ꓟꓬ ꓢꓶꓽ ꓟꓳꓻ ꓡ ꓟ ꓡꓰ ꓐꓰ ꓕꓲ ꓡꓰ ꓣꓳꓽ ꓠꓬ ꓚꓵ ꓚꓵ ꓠꓬꓲ ꓟꓳꓻ ꓓꓴ ꓠꓯꓸꓼ ꓗꓪ ꓙ ꓫꓴꓽ ꓪ ꓢꓷꓸ ꓙꓲˍ ꓟ ꓙꓲ ꓫꓬꓻˍ ꓟ ꓔꓱꓹˍ ꓟ ꓔꓯ ꓑꓯꓹ ꓟꓶ ꓡ ꓛꓳ ꓫꓱꓽ ꓐ ꓡ ꓓꓴ ꓥꓳ꓿ ꓣꓳꓽ ꓕꓱ ꓕꓲ ꓫꓵꓽ ꓠꓽ ꓗꓪ ꓵ ꓓ ꓟ ꓢꓲꓽ ꓫꓬ ꓕꓳ ꓶ ꓝꓲ 1 ꓢ-ꓟꓴ-ꓬꓲ 16 ꓕꓱ 1 ꓝꓲꓸ 6 ꓝꓲꓸˍ ꓐꓰ 7 ꓝꓲꓸ 10 ꓝꓲꓸ ꓗꓪ ꓚꓳꓸ ꓠꓲ 13 ꓝꓲꓸ꓾ ꓬꓲ-ꓩꓴ-ꓢꓳ 5 ꓕꓱ 8 ꓝꓲꓸ ꓗꓪ ꓚꓳꓸ ꓠꓲ 14 ꓝꓲꓸ꓾ ꓶꓼ ꓓꓳ ꓫꓱꓹ ꓓꓳ ꓬꓳ-ꓦ ꓕꓶ 9 ꓕꓱ 1 ꓝꓲꓸ ꓗꓪ ꓐꓰ 41 ꓝꓲꓸ ꓗꓪ ꓛꓲ꓿